ꓮ ꓪꓰ ꓡꓲ ꓢꓴ ꓢꓯꓼ ꓔꓯ ꓠ ꓠꓹ ꓢꓯꓼ ꓖꓶ ꓔꓬ ꓢꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓕꓱ ꓕꓲ ꓙꓵꓹ ꓡꓲꓽ ꓒꓲꓼ ꓐꓰ ꓫꓸ ꓕꓱ ꓟ ꓙꓵꓽ ꓗꓪ ꓠꓬ ꓡꓲꓽ ꓒꓲꓼ ꓬꓲ ꓟꓸ ꓟꓲ ꓔꓯ ꓘꓴ ꓢꓳ ꓡꓰ ꓒꓶꓻ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓕꓱ ꓡꓱ ꓘꓴ ꓢꓳ ꓡꓰ ꓐꓯˍ ꓟ ꓡꓲꓽ ꓒꓲꓼ ꓬꓲ ꓟꓸ ꓟꓲ ꓮꓽ ꓙꓵ ꓔꓯ ꓬꓲ ꓧꓶꓹ ꓚ ꓢꓲ ꓠꓲ ꓛꓳꓽ ꓠꓬꓲ ꓠꓬ ꓟꓵꓽ ꓘꓳꓼ ꓐꓰ ꓟꓲ ꓠꓯ ꓔꓯ ꓒꓳꓽ ꓡꓳꓸ ꓠꓹ ꓟ ꓐꓱ ꓶ ꓚꓲꓸ ꓛꓬ ꓞꓲꓼ ꓔꓯ ꓪꓴꓽ ꓡ ꓟꓳꓻ ꓡ ꓠ ꓬꓰ ꓠꓹ ꓟ ꓐꓱ ꓶ ꓕꓱ ꓡꓱ ꓫꓵꓽ ꓔꓯ ꓐꓯˍ ꓟ ꓔꓯ ꓡꓳꓸ ꓟꓳꓻ ꓪ ꓓꓻ ꓡꓳ꓿ ꓖꓳ ꓟ ꓪꓴꓸ ꓠꓬꓲ ꓠꓲ ꓡꓲꓽ ꓒꓲꓼ ꓐꓯˍ ꓕꓯ ꓠꓬ ꓟꓲ ꓠꓯ ꓞꓳ ꓤ ꓕꓲ ꓠꓬꓲ ꓡꓰ ꓕꓲ ꓠꓬꓲ ꓢꓯꓸ ꓔꓬ ꓟ ꓬꓰ ꓔꓬ ꓟ ꓫꓱꓹ ꓚꓲꓸ ꓛꓬ ꓘꓳ ꓣꓴ ꓔꓬ ꓟ ꓛꓳ ꓚꓱꓹ ꓚꓲꓸ ꓛꓬ ꓔꓳꓹ ꓜꓳꓽ ꓔꓬ ꓟ ꓚꓱꓹ ꓢꓯꓸ ꓔꓬ ꓟ ꓚꓱꓹ ꓫꓸ ꓪ ꓫꓱꓸ ꓡ ꓟ ꓛꓳ ꓚꓱꓹ ꓗꓸ ꓕꓲ ꓕꓲ ꓞꓲꓼ ꓗꓪ ꓚꓳꓸ ꓡꓰ ꓬꓰ ꓫꓱꓸ ꓡ ꓟ ꓚꓱꓹ ꓞꓳ ꓫꓵꓽ ꓕꓲ ꓫꓵꓽ ꓠꓯꓸꓼ ꓗꓪ ꓬꓲ ꓒꓵꓽ ꓒꓵꓽˍ ꓟ ꓚꓱꓹ ꓐꓲ ꓜꓲꓽ ꓠꓴ ꓮꓽ ꓗꓽ ꓗꓹ ꓟ ꓜꓽ ꓪꓳꓽ ꓡꓳ ꓪꓳꓽ ꓶꓼ ꓖꓪꓽ ꓕꓱ ꓡꓱ ꓫꓵꓽ ꓮꓽ ꓙꓵ ꓔꓯ ꓐꓯˍ ꓟ ꓥ ꓪ꓿ ꓕꓲ ꓣꓳ ꓐꓰ ꓕꓲ ꓣꓳ ꓕꓲ ꓪꓺꓼ ꓔꓬ ꓢꓲ ꓬꓰˍ ꓟ ꓕꓲ ꓪꓺꓼ ꓔꓬ ꓢꓲ ꓠꓲ ꓞꓳ ꓙꓳ ꓢꓯꓸ ꓔꓬ ꓚꓱꓹ ꓠꓲꓽ ꓖꓴˍ ꓟ ꓪꓴ-ꓢ ꓔꓯ ꓫꓱꓸ ꓖꓶˍ ꓟ ꓕꓱ ꓡꓱ ꓫꓵꓽ ꓮꓽ ꓙꓵ ꓙꓵꓻ ꓠꓲꓹ ꓚꓱꓹ ꓮꓽ ꓙꓵ ꓥ ꓟꓲ ꓡꓲꓽ ꓒꓲꓼ ꓠꓯꓸꓼ ꓗꓪ ꓐꓽ ꓟ ꓥ ꓪ꓿ ꓞꓳ ꓤ ꓠꓬ ꓧꓪꓽ ꓗꓳ ꓓꓵꓽ ꓕꓲ ꓛꓱꓽ ꓔꓯ ꓢꓲ ꓟꓳꓸ ꓠꓲꓹ ꓟ ꓓꓵꓽ ꓙˍ ꓟ ꓕꓲ ꓛꓱꓽ ꓔꓯ ꓢꓲ ꓟꓳꓸ ꓦ ꓕꓲ ꓒꓳꓹ ꓔꓯ ꓢꓲ ꓟꓳꓸ ꓣꓱꓽ ꓬꓰˍ ꓟ ꓮꓽ ꓙꓵ ꓜꓽ ꓪꓳꓽ ꓡꓳ ꓪꓳꓽ ꓶꓼ ꓖꓪꓽ ꓔꓬ ꓔꓶꓸ ꓦꓵ ꓔꓶꓸ ꓫꓵꓽ ꓤ ꓧꓪꓽ ꓤ ꓕꓯꓽ ꓢꓲ ꓠꓵ ꓠꓲꓹ ꓠꓲꓹ ꓫꓵˍ ꓟ ꓕꓲ ꓫꓵꓽ ꓫꓵꓽ ꓔꓯ ꓠꓲꓹ ꓫꓵˍ ꓟ ꓢꓷꓸ ꓠꓲꓹ ꓙꓽ ꓜꓲꓼ ꓠꓲꓹ ꓞꓳ ꓣꓴˍ ꓟ ꓐꓲ ꓫꓴˍ ꓟ ꓐꓰ ꓙꓵꓽ ꓪ ꓕꓱ ꓡꓱ ꓫꓵꓽ ꓔꓯ ꓒꓬꓱꓼ ꓠꓲꓹ ꓫꓵˍ ꓟ ꓞꓳ ꓤ ꓥ ꓡꓳ꓿ ꓕꓱ ꓡꓱ ꓚꓲꓸ ꓛꓬ ꓢꓯꓸ ꓔꓬ ꓟ ꓤꓶꓻ ꓗꓪ ꓣꓱꓽ ꓬꓰˍ ꓟ ꓥꓳ ꓡꓳꓸ ꓔ ꓟ ꓮꓽ ꓙꓵ ꓔꓯ ꓐꓲ ꓜꓲꓼ ꓡꓰ ꓠꓹ ꓟ ꓐꓰ ꓶ ꓢꓯꓼ ꓕꓵꓼ ꓢꓲ ꓟꓵꓽ ꓘꓳꓼ ꓐꓰ ꓟꓲ ꓠꓯ ꓔꓯ ꓕꓲ ꓠꓬꓲ ꓡꓰ ꓕꓲ ꓠꓬꓲ ꓟꓬꓽ ꓠꓬꓲ ꓙꓲ ꓠ ꓒꓳꓽ ꓡꓶꓸ ꓔꓬ ꓟ ꓥ ꓪ꓿ ꓟꓵꓽ ꓘꓳꓼ ꓐꓯˍ ꓟ ꓠꓬ ꓞꓳ ꓤ ꓟꓬꓱꓽ ꓬꓰ ꓐ ꓡ ꓠꓹ ꓟ ꓐꓱ ꓶ ꓟꓽ ꓓ ꓣꓳ ꓠꓬꓲ ꓚꓲˍ ꓟ ꓕꓲ ꓟ ꓥ ꓡꓳ꓿ ꓟꓲ ꓠꓯ ꓞꓳ ꓤ ꓕꓲ ꓛꓱꓽ ꓗꓪ ꓚꓳ ꓚꓲꓸ ꓛꓬ ꓠꓲꓹ ꓫꓵˍ ꓟ ꓟꓬꓱꓽ ꓗꓪ ꓐꓰ ꓚꓲꓸ ꓛꓬ ꓐꓱ ꓶ ꓣꓱꓽ ꓬꓰˍ ꓟ ꓥ ꓔ ꓑꓳꓸ ꓔꓯ ꓐꓲ ꓜꓲꓼ ꓡꓰ ꓠꓹ ꓟ ꓧꓪꓸ ꓕꓯ ꓖꓳ ꓟ ꓟꓵꓽ ꓘꓳꓼ ꓐꓰ ꓮ ꓡꓲ ꓢꓷꓸ ꓕꓲ ꓪꓺꓼ ꓬꓰ ꓠꓹ ꓟ ꓢꓯꓼ ꓕꓵꓼˍ ꓟ ꓥ ꓪ꓿ ꓟꓵꓽ ꓘꓳꓼ ꓓꓯꓽ ꓢꓲ ꓗꓪ ꓣꓳꓽ ꓠꓬ ꓛꓳꓽ ꓢꓲ ꓠꓬꓲ ꓚꓲꓸ ꓛꓬ ꓣꓱꓽ ꓬꓰˍ ꓟ ꓔꓯ ꓧꓪ ꓢꓲ ꓟꓬꓱꓽ ꓬꓰˍ ꓕꓯ ꓚꓲꓸ ꓛꓬ ꓥ ꓟꓲ ꓟꓵꓽ ꓘꓳꓼ ꓪꓴꓸ ꓠꓬꓲ ꓠꓲ ꓒꓳꓹ ꓡꓰ ꓡ ꓟ ꓔꓯ ꓘꓳꓹ ꓣꓴ ꓟꓶˍ ꓟ ꓥ ꓪ꓿ ꓮ ꓡꓲꓳ ꓐꓯ ꓠꓬ ꓣꓳꓽ ꓟꓳꓻˍ ꓟ ꓣꓳꓽ ꓔꓳꓹ ꓜꓳꓽˍ ꓟ ꓣꓳꓽ ꓓꓵꓽ ꓙˍ ꓟ ꓣꓳꓽ ꓟꓬꓱꓽ ꓬꓰˍ ꓟ ꓣꓳꓽ ꓫꓱꓹ ꓥ ꓔ ꓑꓳꓸ ꓮꓽ ꓙꓵ ꓠꓬ ꓟꓵꓽ ꓘꓳꓼ ꓐꓰ ꓕꓲ ꓪꓺꓼ ꓟꓵꓽ ꓘꓳꓼ ꓔꓯ ꓛꓳꓽ ꓢꓲ ꓣꓳꓽ ꓒꓳꓹ ꓔ ꓟ ꓥ ꓔ ꓑꓳꓸ ꓔꓯ ꓡꓲꓽ ꓒꓲꓼ ꓐꓯˍ ꓟ ꓥ ꓪ꓿ ꓔꓯ ꓥꓳꓽ ꓐꓯ ꓠꓬ ꓙꓬ ꓟꓵꓽ ꓗꓪ ꓔꓬ ꓢꓴ ꓠꓬ ꓙꓬ ꓟꓵꓽ ꓗꓪ ꓣꓱꓽ ꓬꓰˍ ꓟ ꓶꓼ ꓖꓪꓽ ꓖꓪꓽˍ ꓟ ꓕꓱ ꓡꓰ ꓒꓬꓱꓼ ꓡ꓿ ꓙꓬ ꓟꓵꓽ ꓗꓪ ꓔꓬ ꓢꓴ ꓡꓲꓽ ꓒꓲꓼ ꓠꓬ ꓞꓻ ꓟꓵꓽ ꓗꓪ ꓔꓬ ꓢꓴ ꓡꓲꓽ ꓒꓲꓼ ꓡꓰ ꓐꓰ ꓟꓽ ꓪꓽ ꓡꓰ ꓕꓱ ꓡꓰ ꓗꓷ ꓡꓰˍ ꓟ ꓡꓰ ꓐꓰ ꓟꓵꓽ ꓘꓳꓼ ꓔꓯ ꓛꓳꓽ ꓢꓲ ꓣꓳꓽ ꓡꓲꓽ ꓒꓲꓼ ꓥ ꓟꓲ ꓒꓳꓹ ꓡꓰˍ ꓟ ꓥ ꓪ꓿ ꓖꓳ ꓟ ꓑꓶꓸ ꓓꓴ ꓠꓲ ꓡꓲꓽ ꓒꓲꓼ ꓐꓯˍ ꓟ ꓠꓬ ꓞꓳ ꓤ ꓕꓲ ꓞꓲꓼ ꓠꓯꓸꓼ ꓗꓪ ꓟꓽ ꓓ ꓬꓲ ꓚꓬꓸ ꓟ ꓬꓲ-ꓢꓷ-ꓡꓰ ꓓꓴ ꓓꓽ ꓟ ꓥ ꓢꓲ ꓚꓲꓸ ꓛꓬ ꓕꓲ ꓞꓲꓼ ꓐꓲ ꓶ꓾ ꓚꓲꓸ ꓛꓬ ꓗꓴꓷꓼ ꓐꓲ ꓶ꓾ ꓚꓲꓸ ꓛꓬ ꓞꓳ ꓫꓵꓽ ꓐꓲ ꓶ꓾ ꓢꓷꓸ ꓙ ꓟꓳ ꓙ ꓓꓴ ꓟꓳꓻ ꓪ ꓓꓻˍ ꓟ ꓢꓷꓸ-ꓡꓰ ꓓꓴ ꓓꓽ ꓟ ꓕꓲ ꓟ ꓥ ꓡꓳ꓿ ꓖꓳ ꓟ ꓪꓴꓸ ꓠꓬꓲ ꓠꓲ ꓪ-ꓔꓲ-ꓗꓷ ꓗꓪ ꓙꓰ ꓜꓲꓼ ꓓꓴ ꓗꓪ ꓠꓬ ꓡꓲꓽ ꓒꓲꓼ ꓐꓰ ꓚꓱꓽ ꓙ ꓟ ꓐꓯˍ ꓟ ꓬꓲ ꓓꓵ ꓛꓽ ꓢꓲ ꓙꓲ ꓠꓲꓹ ꓚꓱꓹ ꓔꓯ ꓟꓳꓸ ꓗꓪ ꓙꓱ ꓡꓳꓹ ꓟ ꓥ ꓪ꓿ ꓞꓳ ꓤ ꓐꓰ ꓕꓲ ꓪꓺꓼ ꓙꓳˍ ꓟ ꓡꓲꓽ ꓒꓲꓼ ꓠꓬ ꓪꓴ-ꓢ ꓡꓰ ꓖꓶ ꓡ ꓟ ꓡꓲꓽ ꓫꓴ ꓓꓽ ꓟ ꓥ ꓡꓳ꓿ ꓠꓱꓸ ꓐꓯꓼ ꓞꓳ ꓫꓵꓽ ꓔ ꓔꓲ ꓟꓽ ꓪꓽ ꓡꓯꓽ ꓘꓳ ꓟꓽ ꓫꓵꓹ ꓡꓯꓽ ꓘꓳˍ ꓟ ꓚꓲꓸ ꓛꓬ ꓡꓲꓽ ꓒꓲꓼ ꓗꓪ ꓙꓳ ꓢꓲ ꓖꓳ ꓟ ꓠꓬ ꓪꓴ-ꓢ ꓡꓰ ꓖꓶ ꓡ ꓟ ꓡꓯꓼ ꓫꓴ ꓥ ꓟ ꓔꓯ ꓟꓳꓻ ꓪ ꓓꓻˍ ꓟ ꓟꓳꓸ ꓖꓶ ꓐ ꓡ ꓟ ꓥ ꓡꓳ ꓐꓰ ꓕꓱ ꓡꓰ ꓟꓸ ꓖꓶ ꓡ ꓟ ꓥ ꓪ꓿ ꓟꓸ ꓟꓲ ꓔꓯ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿